ꓟꓸ ꓟꓲ ꓐꓱ ꓢꓷꓸ ꓚ ꓚꓱꓹ ꓠꓯꓸ ꓗꓪ ꓐꓰ ꓧꓪ ꓧꓪ ꓬꓲ ꓚꓰ ꓪꓴꓸ ꓕꓽ ꓠꓲ ꓪꓴ-ꓢ ꓡꓰ ꓟꓴꓽ ꓗꓪ ꓐꓰ ꓟꓲ ꓠꓯ ꓔꓯ ꓚꓬꓹ ꓪ꓿ ꓝꓮꓲ ꓠꓬ ꓮꓸ ꓓꓯ ꓢꓲ ꓪꓽ ꓠꓬ ꓟꓽ ꓠ ꓡꓳꓹ ꓗꓷ ꓟ ꓚꓱꓹ ꓝꓮꓲ ꓝꓴꓲ ꓗꓪ ꓞꓰꓻ ꓗꓸ ꓠꓯꓸ ꓠꓬ ꓮꓸ ꓐꓱ ꓔꓯ ꓢꓰꓼ ꓗꓷ ꓟ ꓝꓮꓲ ꓞꓳ ꓤ ꓐꓴ ꓔꓯ ꓬꓲꓻ ꓙꓰ ꓗꓪ ꓐꓰ ꓐꓬ ꓡꓰ ꓝꓲˍ ꓟ ꓪꓴ-ꓢ ꓡꓰ ꓥꓪ ꓔꓯ ꓡꓲ ꓫꓬꓹ ꓐꓬ ꓡꓳ꓿ ꓮ-ꓐ-ꓡ-ꓦ ꓳ꓾ ꓪꓴ-ꓢ ꓡꓰ ꓥꓪ ꓔꓯ ꓚꓬꓹ ꓥ꓿ He has promised descendants as numerous as the stars. ꓗꓴ ꓜꓽ ꓡꓰ ꓐꓰ ꓠꓴ ꓔꓯ ꓞꓳ ꓫꓵꓽ ꓟꓬꓽ ꓡ ꓝꓲ ꓓꓴ ꓥ꓿ It's too late for me. Abraham, there just isn't enough land. There are too many of us. ꓮ-ꓐ-ꓡ-ꓦ ꓐꓰ ꓡꓴ-ꓔꓶ ꓠꓬ ꓕꓲ ꓓꓶꓽ ꓔꓬ ꓟ ꓙꓲ ꓗꓪ ꓛꓲ ꓗꓷ ꓡꓰ ꓟ ꓚꓱꓹ꓿ So many of them. And Lot alive. ꓝꓮꓲ ꓡꓴ-ꓔꓶ ꓔꓯ ꓣꓳ ꓔꓬ ꓬꓲ ꓟ ꓚꓱꓹ ꓗꓪ ꓟꓸ ꓖꓶˍ ꓟ꓿ How can I lead a people when I can't even lead my own family? ꓡꓴ-ꓔꓶ ꓔꓯ ꓮ-ꓐ-ꓡ-ꓦ ꓡꓰ ꓚꓰꓹ ꓬꓰ ꓟ ꓚꓱꓹ꓿ Abraham, we're carrying on to Sodom. ꓥꓪ ꓠꓽ ꓠꓲ ꓢꓴ-ꓓꓴ ꓗꓪ ꓡꓰ ꓔꓬ ꓓꓴ ꓥ ꓐꓯ ꓟ ꓓꓴ꓿ ꓢꓴ-ꓓꓴ ꓳ-ꓟꓴ-ꓡ ꓔꓯ ꓪꓴ-ꓢ ꓗꓪ ꓐꓰ ꓐꓬ ꓡꓰ ꓝꓲˍ ꓟ ꓚꓱꓹ꓿ Will you destroy the good men along with the evil ones? Abraham, ꓮ-ꓐ-ꓡ-ꓦ ꓡꓰ ꓪꓴ-ꓢ ꓬꓲ ꓚꓴ ꓑ ꓟꓴꓽ ꓗꓪ ꓝꓲ ꓓꓴ ꓔꓯ ꓘꓳ ꓣꓴˍ ꓟ ꓢ-ꓣ ꓠꓬ ꓬꓲ-ꓢ ꓔꓯ ꓦꓵꓻ ꓡ ꓟ ꓚꓱꓹ ꓗꓷ꓿ ꓮ-ꓐ-ꓡ-ꓦ ꓠꓬ ꓬꓲ ꓤ ꓔꓯ ꓛꓱ ꓔꓬ ꓟ ꓚꓱꓹ꓿ Shown you enough faith, Abraham. ꓥ ꓪ ꓬꓲꓼ ꓙ ꓠꓬꓲ ꓤ ꓐꓴ ꓕꓱ ꓟ ꓠꓽ ꓠꓲ ꓗꓳ ꓡꓳ ꓡ ꓟ ꓬꓲ ꓒꓯꓹ ꓗꓪ ꓬꓲ ꓗꓷ ꓟ ꓔꓯ ꓓꓴ ꓓꓴ ꓤ ꓟꓸ ꓦ ꓟ ꓥ ꓡꓳ꓿ ꓡꓯꓼ ꓟꓲ ꓫꓵ ꓬꓲ-ꓢꓷ-ꓡꓰ ꓐꓴ ꓙ ꓖꓴ ꓚꓱꓹ ꓠꓯꓸ ꓗꓪ ꓛꓲ ꓡ ꓟ ꓚꓱꓹ ꓗꓪ ꓬꓰ ꓙꓰ ꓠꓹ ꓟ꓿ Famine has forced the Israelites from the promised land to Egypt. ꓮ ꓡꓲ ꓠꓬꓲ ꓦꓲ ꓟꓶ ꓘꓳꓼ ꓓꓳ ꓡ ꓟ ꓑꓶꓸ ꓓꓴ ꓠꓲ ꓬꓲ-ꓙꓲ ꓟꓴꓽ ꓗꓪ ꓙꓰ ꓠ ꓗꓷ ꓗꓸ ꓠꓯꓸ ꓗꓪ ꓬꓳ-ꓢꓷ ꓫꓵꓻ ꓗꓸ ꓠꓯꓸ ꓕꓯ ꓬꓲ-ꓢꓷ-ꓡꓰ ꓐꓴ ꓚꓳ ꓑꓸ ꓦꓲ ꓠꓬꓲ ꓗꓪ ꓛꓲ ꓪ꓿ Abraham and God have become a distant memory. ꓖꓳ ꓡꓱ ꓥ ꓟꓲ ꓮ-ꓐ-ꓡ-ꓦ ꓔꓯ ꓪꓴ-ꓢ ꓡꓰ ꓙ ꓟꓳ ꓗꓷ ꓖꓶ ꓔ ꓟ ꓔꓯ ꓪꓴ-ꓢ ꓓꓴꓽ ꓙꓽˍ ꓡꓳ꓿ Except one. Moses. ꓟꓳ-ꓫꓲꓳ ꓐꓰ ꓬꓲ ꓟꓸ ꓟ ꓡꓰ ꓐꓯˍ ꓥ꓿ You're not going to fight again. I can't refuse. ꓮ ꓡꓲ ꓠꓬꓲ ꓠꓴ ꓬꓲꓼ ꓠꓬꓲ ꓠꓬꓲ ꓐꓯ ꓔꓯ ꓕꓽ ꓓꓶꓽ ꓡꓰ ꓧꓳ ꓕꓽ ꓔꓯ ꓡꓰ ꓧꓳ ꓐꓯˍ ꓥ꓿ ꓕꓱ ꓟ ꓠꓲ ꓟꓳ-ꓫꓲ ꓔꓯ ꓟꓬꓽ ꓢꓴ ꓬꓲ ꓟꓸ ꓟ ꓥꓳ ꓪ ꓔꓲ ꓒ ꓬꓲ ꓚ ꓟꓶ ꓥ꓿ The fighting between them has to stop. Moses doesn't want to fight. It's your son who forces him into it. ꓟꓳ-ꓫꓲ ꓐꓰ ꓩꓴ-ꓡꓲ ꓬꓲ ꓤ ꓟ ꓔꓯ ꓠꓲꓹ ꓦꓶ ꓡꓰ ꓘꓳ ꓢꓲ ꓓꓶꓽ ꓡꓰ ꓘꓳ ꓓꓴ ꓥ꓿ ꓪ ꓔꓲ ꓒ ꓩꓴ-ꓡꓲ ꓬꓲ ꓤ ꓩ ꓣꓳ ꓬꓲ ꓤ ꓟ ꓐꓰ ꓟꓳ-ꓫꓲ ꓠꓽ ꓠꓲ ꓠꓲꓹ ꓦꓶ ꓡꓰ ꓘꓳ ꓢꓲ ꓓꓶꓽ ꓡꓰ ꓘꓳ ꓟ ꓥ꓿ ꓕꓱ ꓟ ꓪ ꓔꓲ ꓒ ꓤ ꓟ ꓥꓳ꓿ ꓔ ꓢꓲ ꓡꓰ ꓘꓳ ꓡꓯ ꓥ ꓞꓳ ꓣꓳ ꓐꓯˍ ꓥ꓿ ꓬꓲ ꓐꓲ ꓞꓲ ꓠꓲꓹ ꓠꓲ ꓟ ꓠꓬ ꓟꓳ-ꓫꓲ ꓥ ꓡꓳ꓿ ꓟꓳ-ꓫꓲꓳ ꓓꓻ ꓪ꓿ ꓪ ꓔꓲ ꓒ ꓤ ꓟ ꓔꓯ ꓬꓲ ꓛꓲ ꓟꓬ ꓔꓯ ꓛꓲ ꓜꓰꓽ ꓡꓰ꓿ He needs to learn his place. You were the one that started it. I will be Pharaoh. Then you'd better start behaving like one. ꓠꓴ ꓢꓲ ꓡꓲ ꓟꓽ ꓓꓴ ꓔꓬ ꓐꓯ ꓠ ꓗꓷ ꓬꓰ꓿ This is your fault. You should never have let her keep him. Silence. You're not one of us. ꓠꓴ ꓠꓽ ꓪꓴꓸ ꓥꓪ ꓠꓽ ꓞꓳ ꓤ ꓟꓽ ꓥꓳ ꓐꓰ ꓐꓯˍ ꓥ꓿ You'd better tell him now. ꓮꓲ ꓔ ꓖꓶ ꓐꓯ ꓟꓴ ꓖꓶ ꓓꓽ ꓜꓳꓽ ꓥꓳ ꓐꓰ ꓐꓯˍ ꓡꓳ꓿ You come with me. ꓠꓴ ꓥꓪ ꓐꓰ ꓬꓯꓼ ꓡꓯ꓿ ꓝꓮꓲ ꓠꓬ ꓟꓳ-ꓫꓲ ꓠꓽ Tell me what? ꓟꓳ-ꓫꓲ ꓠꓽ ꓚꓳ ꓑꓸ ꓗꓪ ꓚꓳ ꓦꓵꓻ ꓦ ꓟ ꓔꓯ ꓟꓸ ꓖꓶ ꓠꓽ ꓟ ꓐꓱ ꓐꓯˍ ꓟ ꓡꓰ ꓐꓰ ꓥ ꓤ ꓟꓳ-ꓫꓲꓳ꓾ ꓥ ꓠꓴ ꓔꓯ ꓥꓪ ꓤ ꓕꓲ ꓣꓳ ꓡꓰ ꓠꓴ ꓥ ꓐꓯ ꓐꓯˍ ꓡꓳ꓿ ꓖꓳ ꓡꓱ ꓟꓲ ꓠꓴ ꓠꓽ ꓥ ꓫꓵꓽ ꓥ ꓧꓪꓽ ꓗꓪ ꓙꓳ ꓦꓵꓻ ꓔ ꓟ ꓟꓽ ꓥ꓿ ꓠꓴ ꓠꓽ ꓛꓳ ꓑꓸ ꓫꓵꓽ ꓗꓪ ꓟ ꓤ ꓠꓱ ꓥꓳ꓿ ꓧꓶꓸ ꓕꓯ ꓤ ꓠꓱ ꓤ ꓐꓴ ꓬꓲ-ꓢꓷ-ꓡꓰ ꓡ ꓞꓳ ꓐꓴ ꓚ ꓦꓵꓻ ꓡꓳ ꓫꓵꓽ ꓤ ꓠꓱ ꓤ ꓮꓽ ꓙꓵ ꓔꓯ ꓢꓰꓼ ꓗꓷ ꓟ ꓦꓬꓼ ꓠꓬꓲ ꓔꓯ ꓟꓸ ꓖꓶˍ ꓡꓳ꓿ He feared a rebellion. Your people were too many. ꓤ ꓠꓱ ꓤ ꓟꓬ ꓛꓲ ꓪ ꓔꓲ ꓩ-ꓣꓳ ꓗꓪ ꓐꓰ ꓢꓰꓼ ꓖꓶ ꓠ ꓗꓷ ꓣꓳ ꓐꓯˍ ꓟ ꓐꓰ People. I saved you. ꓪꓴꓸ ꓡꓯꓼ ꓟꓲ ꓠꓴ ꓔꓯ ꓥꓪ ꓚꓰꓹ ꓪꓴꓸ ꓫꓵꓽ ꓥ ꓐꓰ ꓟꓸ ꓖꓶˍ ꓡꓳ꓿ Your people are out there, Moses. ꓠꓴ ꓞꓳ ꓞꓹ ꓠꓴ ꓞꓳ ꓫꓵꓽ ꓐꓴ ꓠꓽ ꓠꓲ ꓥ ꓠꓴ ꓞꓳ ꓑꓸ ꓔꓴ ꓥ ꓡꓳ꓿ ꓬꓲ ꓐꓽ ꓗꓪ ꓟꓲꓽ ꓬꓰ ꓢꓴ ꓔꓴ ꓥꓳ ꓐꓰ ꓟꓸ ꓖꓶˍ ꓡꓳ꓿ ꓖꓳ ꓕꓯ ꓟꓳ-ꓫꓲ ꓠꓬ ꓬꓲ ꓞꓳ ꓤ ꓐꓴ ꓫꓸ ꓟꓳ ꓫꓸ ꓚꓰ ꓔ ꓟ ꓔꓯ ꓬꓲ ꓡꓳꓸ ꓛꓲ ꓡꓳ꓿ ꓟꓽ ꓠꓴ ꓠꓬꓲ ꓤ ꓠꓽ ꓠꓲ ꓯ-ꓣꓱ ꓥꓳ꓿ ꓟꓲ-ꓣꓲ-ꓬꓴ ꓖꓶ ꓠꓴ ꓠꓬꓲ ꓟ ꓥꓳ꓿ ꓮ ꓡꓲ ꓟꓲ ꓬꓲ ꓪꓽ ꓐꓰ ꓣꓳ ꓠꓬ ꓮꓽ ꓘꓶꓸ ꓟꓽ ꓫꓱ ꓐꓰ ꓐꓯ ꓠ ꓗꓷ ꓡꓰ꓿ ꓮ ꓡꓲ ꓐꓯ ꓡ ꓚꓳ ꓑꓸ ꓫꓵꓽ ꓗꓷ ꓟꓽ ꓑꓶꓸ ꓓꓴ ꓠꓲ ꓥ ꓡꓳ꓿ They worship the God of Abraham, and he has deserted them. Israelite scum! ꓮꓽ ꓘꓶꓸ ꓓꓶꓽ ꓓꓰꓽ ꓟ ꓔꓯ ꓟꓳꓻ ꓟ ꓑꓶꓸ ꓓꓴ ꓠꓲ ꓬꓲ ꓙꓲꓽ ꓞꓳ ꓤ ꓕꓲ ꓣꓳ ꓟ ꓔꓯ ꓟꓳ-ꓫꓲ ꓜꓲꓽ ꓟꓽ ꓓꓳ꓿ ꓗꓳ ꓡꓯ ꓟꓳ-ꓫꓲ ꓠꓽ ꓞꓳ ꓤ ꓢꓲ ꓬꓲꓼ ꓗꓳ ꓟ ꓑꓶꓸ ꓓꓴ ꓠꓲ ꓬꓲ ꓔꓬ ꓠꓽ ꓟ ꓐꓱ ꓶ ꓮ ꓡꓲ ꓟꓲ ꓬꓰ ꓟꓽ ꓙꓲꓳ꓿ ꓔꓶ ꓘꓰꓻ ꓙꓬ ꓕꓱ ꓟ ꓔꓯ ꓥꓪ ꓬꓲ ꓚꓰ ꓦ ꓠꓲ ꓐꓯˍ ꓡꓳ꓿ ꓪꓴꓸ ꓡꓰ ꓟꓲ ꓟꓶ ꓙ ꓟꓽ ꓥ ꓕꓽ ꓞꓳ ꓤ ꓬꓲ ꓛꓲ ꓐꓴ ꓢꓲ ꓠꓬꓲ ꓡ ꓕꓽ ꓟꓳ-ꓫꓲ ꓡꓰ ꓢꓰꓼ ꓗꓷ ꓢꓴ ꓟ ꓔꓯ ꓣꓴ ꓟꓴ ꓕꓽ ꓟꓳ-ꓫꓲ ꓓꓱꓼ ꓓꓴ ꓟ ꓔꓯ ꓚꓬ ꓪ ꓡꓰꓳ꓿ ꓕꓱ ꓟ ꓬꓲ ꓟꓳ-ꓫꓲ ꓔꓯ ꓥ ꓟ ꓥ ꓠꓽ ꓢꓲ ꓥ ꓕꓱ ꓛꓳꓽ ꓤ ꓠꓬꓲ Let him go. He's no threat now. ꓟꓽ ꓛꓵ ꓣꓳ ꓔꓯ ꓬꓲ ꓢꓲ ꓟꓽ ꓐ ꓡꓳ꓿ Welcome to your new life, Moses. You are nothing now. ꓠꓴ ꓠꓽ ꓔꓲ ꓝꓸ ꓫꓵꓹ ꓟꓽ ꓥ ꓟꓳ-ꓫꓲꓳ꓿ Nothing. ꓮ ꓡ ꓐꓯ ꓬꓲ ꓖꓼ ꓓꓳ ꓩꓴ ꓠꓲꓹ ꓫꓵˍ ꓟ ꓑꓶꓸ ꓓꓴ ꓠꓬ ꓡꓰ ꓥ꓿ ꓥ ꓪ ꓬꓲ ꓙꓽ ꓠꓬꓲ ꓙꓽ ꓐꓴ ꓬꓲ ꓝꓸ ꓕꓲ ꓡꓰ ꓡꓯꓼ ꓟꓲ ꓫꓵ ꓮ ꓟꓶ ꓕꓲ ꓒꓯꓹ ꓗꓪ ꓦ ꓪ ꓔꓴ ꓥꓳ ꓠꓴ ꓔꓯ ꓪꓴ-ꓢ ꓡꓰ ꓥꓳ ꓙꓱ ꓗꓷ ꓝꓲ꓿